ꓠꓬꓲ ꓟꓲ ꓟꓶꓽ ꓘꓶꓽ ꓜꓲꓼ ꓓꓴ ꓙꓵꓹ ꓗꓪ ꓝꓮꓲ ꓕꓲ ꓧꓪꓹ ꓪꓴ-ꓢ ꓐꓯ ꓘꓶꓽ ꓗꓪ ꓐꓰ ꓦ ꓜꓽ ꓓꓴ ꓬꓰ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓪꓴ-ꓢ ꓔꓯ ꓫꓸ ꓟꓳ꓿ ꓕꓱ ꓡꓱ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓛꓵꓽ ꓔꓴ ꓟꓬꓽ ꓡꓰ ꓠꓬ ꓫꓳꓺ ꓡꓰˍ ꓥꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓕꓱ ꓗꓪ ꓓ-ꓠꓲ-ꓡꓲ 2 ꓕꓱ 36 ꓗꓪ ꓐꓰ 38 ꓝꓲꓸ ꓗꓪ ꓛꓲ ꓡꓳꓸ ꓠꓬ ꓕꓯ ꓠꓱꓽ ꓐꓴ ꓘꓹ ꓠꓱ ꓤ ꓔꓯ ꓠꓬ ꓛꓵꓽ ꓔꓴ ꓟꓬꓽ ꓡꓰꓳ꓿ ꓮꓸ ꓫꓵ ꓪꓴꓸ ꓠꓬꓲ ꓛꓵꓽ ꓔꓴ ꓟꓬꓽ ꓡꓰ ꓦ ꓐꓬꓱꓽ ꓗꓪ ꓬꓲꓼ ꓟꓬ ꓓꓽ ꓟ ꓘꓳ ꓢꓲ ꓠꓲ ꓫꓵꓻ ꓪꓴꓸ ꓓꓵ ꓟ ꓠꓬ ꓠꓴ ꓥꓳ꓿ ꓒꓴ ꓳ' ꓟꓶꓽ ꓗꓪ ꓠꓬ ꓐꓯˍ ꓟ ꓕꓲ ꓝꓸ ꓕꓲ ꓝꓸ ꓩꓴ ꓡ ꓕꓽ ꓬꓲ ꓔꓯ ꓮꓽ ꓘꓶꓸ ꓛꓵꓽ ꓔꓴ ꓗꓷꓳ꓿ ꓪꓴ-ꓢ ꓠꓲ ꓓ-ꓠꓲ-ꓡꓲ ꓠꓲ ꓥ ꓟꓲ ꓬꓲ ꓟꓸ ꓟꓲ ꓟ ꓗꓹ ꓒꓶꓻ ꓟꓸ ꓖꓶ ꓪ꓿ ꓕꓱ ꓡꓱ ꓒꓶꓻ ꓟꓸ ꓖꓶˍ ꓟ ꓤ ꓟꓶ ꓠꓬꓲ ꓠꓯꓸꓼ ꓗꓪ ꓮ ꓠꓬꓲ ꓟꓶ ꓟꓽ ꓡꓳꓹ ꓕꓯ ꓬꓲ ꓘꓶꓽ ꓘꓹ ꓡ ꓪ꓿ ꓬꓲ ꓠꓬ ꓐ-ꓐꓲ-ꓡꓴ ꓡꓳ ꓒꓱ ꓗꓪ ꓚꓳ ꓚꓳ ꓔꓬ ꓢꓲ ꓠꓲ ꓮ ꓠꓽ ꓕꓱ ꓟ ꓠꓽ ꓥ ꓜꓽ ꓘꓹ ꓠꓲ ꓥ ꓓꓻ ꓠꓬꓲ ꓥ ꓢꓷꓸ ꓠꓲꓹ ꓙꓳ ꓠꓲ ꓥ ꓗꓴꓸ ꓠꓬꓲ ꓕꓱ ꓡꓱ ꓬꓰ ꓔꓳ ꓫꓵꓽ ꓥꓳ ꓟ꓿ ꓖꓳ ꓡꓱ ꓠꓬꓲ ꓥ ꓫꓵꓻ ꓐꓯ ꓖꓶ ꓕꓲ ꓤꓶꓻ ꓡꓰ ꓕꓲ ꓤꓶꓻ ꓮ ꓑ ꓐꓴ ꓮ ꓒꓲꓽ ꓐꓴ ꓠꓱ ꓐꓴ ꓘꓹ ꓠꓱ ꓤ ꓠꓽ ꓮ ꓠꓬꓲ ꓔꓲ ꓪꓽ ꓠꓬꓲˍ ꓟꓲ ꓐꓰ ꓥ ꓔꓯ ꓕꓱ ꓡꓱ ꓟꓲ ꓓꓳꓽ ꓖꓶ ꓡ ꓥꓳ ꓐꓯ ꓓꓴ ꓟ ꓖꓳ ꓡꓱ ꓐꓯ ꓠꓬꓹ ꓙꓳ꓿ ꓖꓳ ꓡꓱ ꓐꓯ ꓢꓲ ꓠꓲ ꓬꓲ ꓔꓯ ꓛꓵꓽ ꓔꓴ ꓢꓴ ꓪꓴ-ꓢ ꓔꓯ ꓠꓽ ꓟꓽ ꓢꓷꓸ ꓙꓳ꓿ ꓖꓳ ꓡꓱ ꓥ ꓟ ꓑꓶꓸ ꓓꓴ ꓬꓲ ꓓꓻ ꓬꓲ ꓢꓯꓼ ꓙꓳˍ ꓛꓲ ꓶ ꓠꓲ ꓬꓲ ꓓꓻ ꓬꓲ ꓪꓽ ꓠꓬꓲ ꓡ ꓛꓲ ꓶ ꓠꓲ ꓒꓬꓱꓼ ꓡꓺꓳ ꓙꓳ꓿ ꓐꓶꓽ ꓞꓳ ꓗꓳꓸ ꓡꓳ ꓗꓪ ꓪꓴꓽ ꓓꓰ ꓡꓰˍ ꓟ ꓟꓴ ꓓꓰ ꓡꓰˍ ꓟ ꓠꓬ ꓠꓱ ꓐꓴ ꓘꓹ ꓠꓱ ꓤ ꓥ ꓪ꓿ ꓖꓳ ꓟ ꓕꓯꓽ ꓢꓴ ꓫꓵꓻ ꓟꓽ ꓙꓳ ꓪ꓿ ꓪꓴꓸ ꓟ ꓠꓬ ꓫꓵꓻ ꓪꓴꓸ ꓓꓵ ꓟ ꓥꓳ꓿ ꓕꓱ ꓡꓱ ꓗꓷ ꓡ ꓟ ꓤ ꓟꓶ ꓠꓬꓲ ꓠꓯꓸꓼ ꓗꓪ ꓘꓶꓽ ꓘꓹ ꓡ ꓪ꓿ ꓕꓱ ꓡꓱ ꓗꓷ ꓡ ꓕꓯ ꓓ-ꓠꓲ-ꓡꓲ 4 ꓕꓱ 32 ꓝꓲ ꓠꓯꓸꓼ ꓗꓪ ꓡꓳꓸ ꓠꓬ ꓕꓯ ꓪꓴ-ꓢ ꓡꓰ ꓠꓴ ꓜꓽ ꓘꓹ ꓔ ꓢꓲ ꓥ ꓠꓴ ꓓꓻ ꓥꓪ ꓐꓯ ꓡ ꓕꓽ ꓠꓽ ꓠꓲ ꓮꓸ ꓠꓬꓲꓽ ꓡꓰ ꓐꓰ ꓫꓵꓸ ꓖ ꓤ ꓟ ꓫꓵꓽ ꓘꓳꓼ ꓒꓬꓱꓼ ꓡꓺꓳ ꓙꓳ꓿ ꓕꓱ ꓡꓱ ꓗꓷ ꓡꓰˍ ꓟ ꓑꓶꓸ ꓓꓴ ꓘꓶꓽ ꓘꓹ ꓛꓵꓽ ꓔꓴ ꓓꓴ ꓟ ꓟꓴ ꓢ ꓡꓰˍ ꓐꓯ ꓖꓶ ꓠꓲ ꓮꓽ ꓚꓵ ꓟꓽ ꓬꓰ ꓥꓳ ꓐꓯ ꓠꓬ ꓚꓪ ꓞꓳ ꓤ ꓠꓯꓸ ꓘꓪ ꓵ ꓓꓰ ꓡꓰ ꓢꓲ ꓙꓱꓽ ꓤ ꓡꓰ ꓐꓰ ꓫꓵꓸ ꓞꓶꓹ ꓤ ꓠ ꓫꓵꓸ ꓖ ꓤ ꓟ ꓫꓵꓽ ꓘꓳꓼ ꓕꓱ ꓡꓱ ꓗꓷ ꓡ ꓠꓳ ꓫ ꓐꓷ꓿ ꓖꓳ ꓡꓱ ꓥ ꓟ ꓑꓶꓸ ꓓꓴ ꓛꓵꓽ ꓔꓴ ꓟꓬꓽ ꓡꓰ ꓠꓬ ꓫꓴ ꓡꓰ ꓥꓳ ꓐꓯˍ ꓟ ꓕꓱ ꓟ ꓗꓪ ꓐꓰ ꓐꓯ ꓖꓬ ꓥꓳ꓿ ꓮꓽ ꓠꓱ ꓗꓪ ꓟ ꓡ ꓞꓳ ꓢꓳ-ꓡꓳ-ꓟꓳ ꓪ ꓔꓲ ꓢꓳ-ꓡꓳ-ꓟꓳ ꓠꓬ 1 ꓪ ꓔꓲ 3 ꓕꓱ 12 ꓝꓲꓸ ꓗꓪ ꓠꓴ ꓧꓶꓸ ꓕꓯ ꓖꓶ ꓟꓽ ꓙꓳ꓾ ꓗꓸ ꓠꓯꓸ ꓖꓶ ꓟꓽ ꓙꓳ ꓡ ꓪ꓿ ꓠꓴ ꓮ ꓡꓲ ꓐꓰ ꓗꓹ ꓫꓵꓽ ꓙꓽ ꓜꓲꓼ ꓠꓲꓹ ꓙꓳ ꓠꓬꓲ ꓓꓻ ꓒ ꓕꓱ ꓟ ꓠꓽ ꓠꓲ ꓖꓯ ꓮ ꓗꓪ ꓡꓰ ꓟꓽ ꓙꓳ ꓡꓳ ꓟ ꓢꓳ-ꓡꓳ-ꓟꓳ꓿ ꓟꓶꓸ ꓕꓯ ꓖꓶ ꓟꓽ ꓙꓳ꓾ ꓗꓸ ꓠꓯꓸ ꓖꓶ ꓟꓽ ꓙꓳ꓾ ꓠꓴ ꓔꓲ ꓥꓳ ꓐꓯ ꓓꓴ ꓟ ꓪꓴ-ꓢ ꓡꓰ ꓕꓱ ꓡꓱ ꓐꓯ ꓡ ꓐꓷ꓿ ꓬꓲ ꓪꓴꓸ ꓕꓽ ꓞꓲꓼ ꓣꓳ ꓕꓽ ꓞꓳ ꓡꓯꓸ ꓕꓽ ꓮꓽ ꓘꓶꓸ ꓙ ꓣꓳ ꓠꓯ ꓠꓲꓹ ꓟ ꓵ ꓔ ꓢꓲ ꓠꓲ ꓪꓴ-ꓢ ꓮꓸ ꓫꓵ ꓠꓲ ꓥ ꓟꓽ ꓢꓷꓸ ꓥ ꓠꓽ ꓜꓽ ꓠꓵ ꓥ ꓠꓴ ꓑ ꓫꓬꓼ ꓐꓴ ꓔꓯ ꓙꓵꓽ ꓗꓴˍ ꓟ ꓢꓷꓸ ꓠꓲꓹ ꓖꓶ ꓡꓯ ꓐꓰ ꓙ ꓣꓳ ꓗꓴꓸ ꓕꓯ ꓪꓴ-ꓢ ꓡꓰ ꓟꓽ ꓓꓰꓽˍ ꓟ ꓙꓵꓽ ꓥ ꓟꓲ ꓬꓲ ꓔꓯ ꓖꓶ ꓗꓷꓳ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓬꓲ ꓕꓲ ꓜꓶꓻ ꓗꓪ ꓓꓻ ꓒ ꓓꓽ ꓟ ꓒꓬꓱꓼ ꓡꓳ꓿ ꓕꓲ ꓘꓳꓼ ꓡꓰ ꓕꓲ ꓘꓳꓼ 666 ꓕꓽ ꓡꓰ ꓔꓷꓹ ꓫꓵꓻ ꓟ ꓪꓴꓸ ꓡꓰ ꓪꓴꓸ ꓙꓳ꓿ ꓕꓲ ꓕꓽ ꓡꓰ ꓔꓷꓹ ꓟ ꓠꓬ 30 ꓗꓲꓸ ꓡꓳꓸ ꓛꓲ ꓡꓲꓽˍ ꓟ ꓥ꓿ 669 ꓫꓵꓻ ꓟ ꓫꓵꓻ ꓘꓴꓸ ꓟ ꓪꓴꓸ ꓡꓰ ꓔꓯꓹ ꓩꓴ ꓡ ꓥ ꓙꓳ꓿ ꓪꓴꓸ ꓠꓬꓲ ꓗꓪ ꓛꓲ ꓐꓳ ꓫꓵꓽ ꓢꓳ-ꓡꓳ-ꓟꓳ ꓓꓻ ꓒ ꓢꓷꓸ ꓒ ꓪꓽ ꓠꓬꓲ ꓒ ꓢꓷꓸ ꓠꓲꓹ ꓕꓯꓽ ꓢꓲ ꓢꓷꓸ ꓠꓲꓹ ꓙꓳ ꓒ ꓙꓽ ꓗꓴꓸ ꓠꓲꓹ ꓙꓳ ꓒ ꓒꓬꓱꓼ ꓡꓳ꓿ ꓖꓳ ꓡꓱ ꓥ ꓟꓲ ꓬꓲ ꓟꓶꓽ ꓗꓪ ꓛꓲ ꓡ ꓕꓯ ꓠꓬ ꓟꓴꓽ ꓘꓶꓽ ꓗꓪ ꓛꓲ ꓡ ꓕꓯ ꓠꓽ ꓠꓲ 1 ꓪ ꓔꓲ 11 ꓕꓱ 3 ꓝꓲ 4 ꓝꓲ ꓗꓪ ꓡꓳꓸ ꓠꓬ ꓕꓯ ꓪꓴ-ꓢ ꓔꓯ ꓐꓰ ꓧꓹ ꓙꓳ꓿ ꓪꓴ-ꓢ ꓡꓰ ꓕꓲ ꓟꓴ ꓛꓵꓽ ꓔꓴ ꓦ ꓥ ꓟꓲ ꓫꓸ ꓟꓳ ꓟ ꓪꓴ-ꓢꓺꓳ ꓠꓴ ꓠꓲ ꓥꓪ ꓔꓯ ꓕꓱ ꓡꓱ ꓛꓵꓽ ꓔꓴ ꓡ ꓠꓲ ꓟꓽ ꓐꓯˍ꓿ ꓪꓴ-ꓢ ꓔꓯ ꓐꓰ ꓧꓹ ꓙꓳ꓿ ꓬꓲ ꓦꓲ ꓢꓲ ꓟ ꓘꓶꓽ ꓠ ꓠꓹ ꓖꓰ ꓢꓲ ꓠꓲ ꓙꓱ-ꓣꓴ-ꓢ-ꓡꓱ ꓡꓳ ꓒꓱ ꓗꓪ ꓠꓬ ꓠꓲꓽ ꓤ ꓦꓲ ꓜꓽ ꓜꓽ ꓙꓳ ꓙꓳ ꓒꓬꓱꓼ ꓡꓳ꓿ ꓠꓲꓽ ꓤ ꓦꓲ ꓐꓯˍ ꓟ ꓠꓬ ꓕꓱ ꓢ ꓡ ꓕꓱ ꓟ ꓪꓴꓽ ꓮ ꓗꓶꓸ ꓠꓬꓲꓽ ꓢ ꓒꓯꓼ ꓤ ꓗꓷ ꓓꓰ ꓠ ꓑꓸ ꓑꓸ ꓕꓲ ꓠꓬꓲꓽ ꓑꓬ ꓤ ꓙꓰ ꓓꓰ ꓠ ꓫꓬꓼ ꓓꓻ ꓔꓲ ꓤ ꓔꓳꓸ ꓓꓻ ꓠ ꓦꓲ ꓢꓲ ꓟ ꓕꓲ ꓣꓳ ꓐꓱ ꓟ ꓠꓲꓽ ꓦꓲ ꓟ ꓕꓲ ꓟ ꓕꓲ ꓟ ꓫꓬꓹ ꓩꓴ ꓡ꓿ ꓪꓴꓸ ꓢꓲ ꓙꓱ-ꓣꓴ-ꓢ-ꓡꓱ ꓗꓪ ꓠꓲꓽ ꓦꓲ ꓓꓰ ꓐꓲ ꓡꓰꓳ꓿ ꓪꓴ-ꓢ ꓟꓷꓽ ꓠꓷꓹ ꓝꓸ ꓢꓴ ꓗꓪ ꓐꓰ ꓬꓲ ꓔꓯ ꓘꓶꓸ ꓖ ꓥ ꓟꓲ ꓬꓲ ꓟꓽ ꓠ ꓠꓹ ꓡ꓿ ꓖꓳ ꓡꓱ ꓒꓬꓱꓼ ꓡꓳ ꓙꓳ꓿ ꓬꓲ ꓔꓯ ꓕꓲ ꓟꓴ ꓟꓴ ꓡꓳꓹ ꓬꓰ ꓟ ꓗꓪ ꓛꓵꓽ ꓩꓴ ꓥ ꓟꓲ ꓪꓴ-ꓢ ꓔꓯ ꓠꓽ ꓬꓲ ꓜꓲ ꓠꓽ ꓫꓸ ꓟꓴ ꓠꓽ ꓟꓽ ꓐꓯ ꓐꓷ꓿ ꓪꓴ-ꓢ ꓘꓶꓽ ꓓꓯꓽ ꓢ ꓠꓬ ꓬꓲ ꓦꓲ ꓢꓲ ꓟ ꓘꓶꓽ ꓟ ꓒꓵꓽ ꓖꓰ ꓢꓲ ꓠꓲ ꓬꓲ ꓦꓲ ꓢꓲ ꓟ ꓠꓲ ꓬꓲꓻ ꓡꓯ ꓐꓯ ꓕꓽ ꓬꓰ ꓪ꓿ ꓕꓱ ꓡꓱ ꓗꓷ ꓡꓰꓳ ꓫ ꓐꓷ꓿ ꓠꓴ ꓪꓽ ꓡꓰ ꓜꓳ꓿ ꓕꓱ ꓡꓱ ꓗꓹ ꓟ ꓑꓶꓸ ꓓꓴ ꓮꓽ ꓘꓶꓸ ꓣꓳ ꓔꓯ ꓕꓱ ꓡꓱ ꓮꓽ ꓘꓶꓸ ꓮꓽ ꓘꓶꓸ ꓓꓯ ꓡ ꓕꓯ ꓮꓽ ꓘꓶꓸ ꓮꓽ ꓘꓶꓸ ꓪꓴꓽ ꓡ ꓕꓯ ꓮ ꓔꓯ ꓠꓽ ꓠꓲ ꓮꓽ ꓘꓶꓸ ꓧꓪꓸ ꓛꓲꓽ ꓠ ꓔ ꓐꓷ꓿ ꓟꓽ ꓥ ꓠꓬ ꓣꓳ ꓐꓬ ꓡꓰ ꓚꓱꓹˍ ꓟꓲ ꓑ ꓕꓲ ꓗꓪ ꓠꓶꓽ ꓡ ꓫ ꓐꓷ꓿ ꓮꓽ ꓠꓱ ꓗꓪ ꓟ ꓪ ꓔꓲ ꓓ-ꓪꓵ꓾ ꓪ ꓔꓲ ꓓ-ꓪꓵ 1 ꓢ-ꓟꓴ-ꓬꓲ 18 ꓕꓱ 7 ꓝꓲꓸ 8 ꓝꓲꓸ ꓠꓯꓸꓼ ꓗꓪ ꓜꓽ ꓟꓶ ꓜꓽ ꓐꓴ ꓟꓴꓽ ꓖꓪꓽ ꓖꓪ ꓔꓳꓹ ꓡꓯꓽ ꓘꓳˍ ꓟ ꓕꓲ ꓛꓱꓽ ꓕꓲ ꓐꓱ ꓕꓲ ꓛꓱꓽ ꓕꓲ ꓐꓱ ꓜꓽ ꓟꓶ ꓡꓯꓸ ꓐꓴ ꓟꓴꓽ ꓖꓪꓽ ꓖꓪ ꓔꓯꓺ ꓡꓯꓽ ꓘꓳ ꓡ꓿ ꓟꓯꓼ ꓘꓶꓽ ꓗꓪ ꓐꓰ ꓬꓲꓼ ꓡ ꓕꓯ ꓥ ꓠꓴꓽ ꓢꓳ-ꓡꓳ ꓠꓬ ꓔꓴ ꓔꓴ ꓣꓳ ꓢꓰꓽ ꓗꓷ ꓪ ꓐꓯ ꓠꓴ ꓟ ꓖꓪ ꓪ꓿ ꓓ-ꓪꓵ ꓕꓲ ꓛꓱꓽ ꓠꓬ ꓔꓬ ꓢꓴ ꓓꓰꓽ ꓜꓴ ꓟ ꓠꓲ ꓠꓲ ꓥꓪ ꓠꓴꓽ ꓓ-ꓪꓵ ꓠꓽ ꓠꓲ ꓟꓶꓽ ꓟꓶꓽ ꓣꓳ ꓢꓰꓽ ꓗꓷ ꓪ ꓐꓰ ꓛꓲ ꓔꓴ ꓡ ꓪ꓿ ꓓ-ꓪꓵ ꓔꓯ ꓠꓬ ꓪ ꓔꓲ ꓢꓳ-ꓡꓳ ꓓꓯꓽ ꓢꓲ ꓗꓪ ꓛꓲ ꓔꓴ ꓗꓷ ꓟ ꓑꓶꓸ ꓓꓴ ꓖꓳ ꓕꓲ ꓠꓬꓲ ꓔ ꓑꓳꓸ ꓠꓬ ꓓ-ꓪꓵ ꓠꓬ ꓪ ꓔꓲ ꓦꓲ ꓗꓪ ꓠꓬꓲꓸ ꓟꓽ ꓪ꓿ ꓢꓲ ꓠꓯ ꓢꓲ ꓐꓽ ꓢꓲ ꓘꓴꓽ ꓶꓻ ꓘꓴꓽ ꓗꓪ ꓡꓱꓼ ꓠ ꓗꓷ ꓡꓰ ꓪ꓿ ꓮꓸ ꓫꓵ ꓪꓴꓸ ꓠꓬꓲ ꓢꓳ-ꓡꓳ ꓠꓲꓹ ꓟ ꓗꓹ ꓟ ꓛꓲ ꓥ ꓪ ꓔꓲ ꓔꓯ ꓠꓲꓹ ꓬꓲ ꓔꓴ ꓣꓳˍ ꓓꓰ ꓐꓯ ꓥ ꓢ ꓜꓽ ꓟ ꓬꓲ ꓢ ꓜꓽ ꓓꓰ ꓜꓳꓽˍ ꓥꓳ꓿ ꓬꓲ ꓜꓽ ꓟꓶꓽ ꓖꓶ ꓥꓳ ꓫꓬ ꓠꓲ ꓥ ꓢ ꓜꓽ ꓟ ꓔꓯ ꓠꓯꓹ ꓠꓲ ꓬꓲ ꓟꓶꓽ ꓣꓳ ꓐꓯ ꓕꓱ ꓟ ꓠꓬꓹ ꓔ ꓑꓳꓸ ꓠꓬ ꓟꓽ ꓓ ꓪ꓿ ꓟꓲ ꓓꓳꓽ ꓟ ꓕꓱ ꓟ ꓔꓯꓹ ꓓꓴ ꓬꓰ ꓐꓷˍ ꓐꓯ ꓢꓲ ꓠꓲ ꓓ-ꓪꓵ ꓔꓯ ꓢꓰꓼ ꓓꓴ ꓟ ꓐꓽ ꓥꓶ ꓠꓲ ꓙꓵꓽ ꓠ ꓙꓵꓽ ꓮ ꓡꓲ ꓢꓰꓽ ꓡꓲ ꓢꓰꓽ ꓟꓶ ꓟꓽ ꓓ꓿ ꓪꓽ ꓚꓲ ꓗꓪ ꓛꓰꓹ ꓙꓬ ꓟꓲ ꓪꓽ ꓚꓲ ꓖꓼ꓾ ꓮꓸ ꓘꓴꓽ ꓛꓰꓹ ꓟꓲ ꓮꓸ ꓘꓴꓽ ꓖꓼ꓾ ꓮ ꓡꓲ ꓡꓰ ꓪꓴꓸ ꓡꓰ ꓖꓼ ꓓꓳꓽ ꓬꓲ ꓪ꓿ ꓮꓽ ꓘꓶꓸ ꓛꓲ ꓔꓴ ꓡ ꓕꓽ ꓠꓽ ꓫꓸ ꓙꓵ ꓟꓶꓽ ꓙꓵ ꓓꓴ ꓖꓶ ꓠꓶꓽ ꓡ ꓪꓳ ꓫꓬꓼ ꓐꓷ꓾ ꓙꓲ ꓣꓳꓽ ꓓꓴ ꓖꓶ ꓠꓶꓽ ꓡ ꓪꓳ ꓫꓬꓼ ꓐꓷ꓿ ꓓ-ꓪꓵ ꓔꓯ ꓛꓲ ꓔꓴ ꓟꓬꓽ ꓡꓰ ꓟ ꓑꓶꓸ ꓓꓴ ꓪ ꓔꓲ ꓦꓲ ꓗꓪ ꓔꓬ ꓟꓽ ꓪ꓿ ꓢꓲꓽ ꓠꓯ ꓢꓲꓹ ꓐꓽ ꓡꓲ ꓛꓲ ꓡꓲ ꓐꓽ ꓗꓪ ꓶꓻ ꓚꓳ ꓠꓸ ꓓꓰ ꓢꓳ-ꓡꓳ ꓟꓽ ꓫꓵ ꓔ ꓑꓳꓸ ꓠꓬ ꓡꓲ ꓛꓲ ꓟꓵꓽ ꓗꓪ ꓓꓰ ꓔꓬ ꓠ ꓗꓷ ꓡꓰ ꓓꓴ ꓟ ꓣꓳ ꓢꓷꓸ ꓓꓴ ꓟ ꓥꓳ꓿ ꓮꓽ ꓠꓱ ꓗꓪ ꓟ ꓙꓵꓽ ꓗ ꓟꓸ ꓒ ꓐꓰ ꓒ-ꓡꓲ-ꓢꓷ ꓐꓴ ꓟ-ꓕꓲ 23 ꓕꓱ 5 ꓝꓲꓸ 6 ꓝꓲꓸ ꓗꓪ ꓡꓳꓸ ꓠꓬ ꓕꓯ ꓙꓵꓽ ꓗ ꓟꓸ ꓒ ꓐꓴ ꓔꓯ ꓠꓽ ꓟꓴˍ ꓟ ꓗꓴ ꓗꓴ ꓗꓪ ꓗꓴ ꓔꓬ ꓝꓲˍ ꓥ ꓙꓳ꓿ ꓟꓲ ꓓꓳꓽ ꓙꓳ ꓙꓳˍ ꓡꓰ ꓛꓲ ꓔꓴ ꓠꓬ ꓥ ꓐꓯꓳ꓿ ꓖꓳ ꓡꓱ ꓠꓬꓲ ꓬꓲ ꓪꓽ ꓠꓬ ꓮ ꓕꓯ ꓥ ꓟꓲ ꓕꓱ ꓗꓪ ꓗꓪ ꓟꓽ ꓠꓬ ꓞꓳ ꓪꓴꓽ ꓞꓳ ꓟ ꓠꓬꓲꓸ ꓠꓸ ꓖꓴ ꓟꓴˍ ꓟ ꓗꓴ ꓗꓴ ꓗꓪ ꓓꓰꓽ ꓗꓴ ꓚꓬꓽ ꓡꓰ ꓟ ꓑꓶꓸ ꓓꓴ ꓬꓰ-ꓢꓴ ꓛꓲ ꓡ ꓕꓯ ꓟꓲ-ꓢ-ꓬ ꓛꓲ ꓡ ꓕꓯ ꓟ-ꓕꓲ 23 ꓕꓱ 1 ꓝꓲꓸ ꓗꓪ ꓐꓰ ꓪꓴꓸ ꓕꓲ ꓕꓱ ꓟ ꓡꓳꓹ ꓗꓪ ꓛꓲ ꓙꓵꓽ ꓗ ꓟꓸ ꓒ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓦꓲ ꓧꓪꓹ ꓐꓯ ꓠ ꓗꓷ ꓡꓰ ꓪ꓿ ꓗꓷ ꓕꓲ ꓧꓪꓹ ꓐꓯ ꓖꓶ ꓓꓻ ꓡꓯ꓿ ꓖꓳ ꓗꓷ ꓦꓲ ꓧꓪꓹ ꓕꓲ ꓒꓵꓹ ꓕꓼ ꓠ ꓗꓷ ꓡꓰ ꓟ ꓬꓲ ꓪꓽ ꓠꓬ ꓕꓲ ꓜꓶꓻ ꓠꓯꓸꓼ ꓗꓪ ꓟꓴ ꓟ ꓗꓴ ꓗꓴ ꓗꓪ ꓕꓲ ꓛꓵꓽ ꓔꓴ ꓦ ꓟ ꓑꓶꓸ ꓓꓴ ꓮꓽ ꓙꓵ ꓢꓴ ꓠꓬ ꓙꓳ ꓬꓲ ꓛꓲ ꓔꓲ ꓗꓪ ꓔꓬ ꓢꓲ ꓠꓲ ꓬꓲ ꓪꓽ ꓠꓬ ꓬꓲ-ꓢꓷ-ꓡꓰ ꓐꓴ ꓔꓯ ꓧꓳꓽ ꓢꓴ꓾ ꓪꓴ-ꓢ ꓑ ꓫꓬꓼ ꓐꓴ ꓔꓯ ꓧꓳꓽ ꓢꓴ꓾ ꓙꓵꓽ ꓗ ꓒ ꓐꓴ ꓥ ꓠꓬ ꓒ-ꓡꓲ-ꓢꓷ ꓐꓴ ꓕꓱ ꓕꓲ ꓜꓴꓻ ꓟ ꓠꓲ ꓧꓳꓽ ꓠꓬꓲ ꓫꓵꓽ ꓥ ꓪ꓿ ꓖꓳ ꓕꓯ ꓟꓴ ꓟ ꓗꓴ ꓗꓴ ꓗꓪ ꓗꓴ ꓟꓬꓽ ꓡꓰ ꓕꓯ ꓬꓰ-ꓢꓴ ꓠꓲ ꓡꓳꓸ ꓠꓬꓲ ꓡ ꓕꓽ ꓟꓽ ꓓ ꓪ꓿ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙꓵˍ ꓥꓳ ꓐꓰ ꓦꓲ ꓧꓪꓹ ꓛꓲ ꓕꓼ ꓠ ꓗꓷ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓮꓽ ꓘꓶꓹ ꓮꓽ ꓘꓶꓹ ꓟꓲ ꓓꓳꓽ ꓙꓳ ꓡ꓾ ꓮꓽ ꓘꓶꓹ ꓮꓽ ꓘꓶꓹ ꓪꓴꓽ ꓡ ꓕꓯ ꓮꓽ ꓘꓶꓹ ꓢ-ꓓꓯ ꓥ ꓟꓲ ꓑ ꓕꓲ ꓗꓪ ꓣꓳ ꓔꓯ ꓔꓳꓼ ꓔꓬ ꓟ ꓟꓲ ꓕꓱ ꓡꓱ ꓢꓷꓸ ꓪ ꓓ ꓥ꓿ ꓬꓰ-ꓢꓴ ꓠꓲ ꓡꓳꓸ ꓠꓬꓲ ꓡ ꓕꓯ ꓠꓴ ꓠꓽ ꓕꓲ ꓟꓴ ꓓꓵꓽ ꓙ ꓦ ꓥ ꓟꓲ ꓚꓬꓴ ꓠꓲꓽ ꓐꓰ ꓕꓲ ꓙꓶꓻ ꓠꓲꓹ ꓟ ꓠꓬꓲꓽ ꓔꓱꓹ ꓙꓱꓽ ꓢꓴ ꓠꓲꓽ ꓥ ꓪ꓿ ꓠꓲꓽ ꓐꓰ ꓕꓲ ꓙꓶꓻ ꓒꓬꓱꓼ ꓡ ꓐꓷ꓿ ꓮ ꓠꓱ ꓗꓪ ꓟ ꓛꓵꓽ ꓔꓴ ꓟꓬꓽ ꓡꓰ ꓢꓴ ꓩꓴ-ꓡꓳ-ꓓꓲ-ꓮ ꓟꓲꓽ ꓥ ꓪ꓿ ꓟ-ꓕꓲ 14 ꓕꓱ 6 ꓝꓲ 10 ꓝꓲ ꓗꓪ ꓡꓳꓸ ꓠꓬ ꓕꓯ ꓩꓴ-ꓡꓳ-ꓓꓲ-ꓮ ꓟꓲꓽ ꓔꓯ ꓠꓬ ꓮꓽ ꓘꓶꓸ ꓛꓵꓽ ꓔꓴ ꓥ꓿ ꓩꓴ-ꓡꓲ ꓦꓵꓻ ꓦꓬꓼ ꓠꓬꓲ ꓗꓪ ꓟꓴꓽ ꓖꓪ ꓖꓪ ꓠꓲ ꓖꓳ ꓓꓱ ꓡꓵ ꓟꓸ ꓖꓶ ꓠꓲ ꓕꓯ ꓡꓱ ꓬꓰ ꓡ ꓟ ꓑꓶꓸ ꓓꓴ ꓗꓹ ꓛꓲ ꓥꓳ ꓟꓽ ꓜꓯꓼ ꓟꓵꓽ ꓓꓵ ꓡꓳꓸ ꓓꓵ ꓗ ꓡꓰ ꓢꓲ ꓠꓲ ꓩꓴ-ꓡꓲ ꓠꓬ ꓙꓵꓽ ꓢꓴ ꓟꓲꓽ ꓔꓯ ꓗꓪ ꓐꓯ ꓞꓷꓹ ꓩꓴ ꓡ ꓪ꓿ ꓤ ꓟꓶ ꓡꓯꓸ ꓤꓳ ꓠꓴ ꓮꓸ ꓫꓵ ꓠꓴ ꓖꓶ ꓖꓳ ꓫꓵꓽ ꓓꓰꓽ ꓡꓯ꓿ ꓥꓪ ꓗꓴꓷꓼ ꓕꓲ ꓐꓶꓽ ꓠꓴ ꓖꓶ ꓕꓲ ꓐꓶꓽ ꓖꓶ ꓠꓴ ꓥ꓾ ꓗꓴꓷꓼ ꓕꓲ ꓐꓶꓽ ꓖꓶ ꓠꓴ ꓔꓯ ꓖꓶ ꓓꓴ ꓥ꓿ ꓮꓸ ꓫꓵ ꓖꓶ ꓓꓰꓽ ꓗ ꓡꓯ꓿ ꓕꓱ ꓡꓱ ꓛꓵꓽ ꓔꓴ ꓩꓴ ꓡ ꓪ꓿ ꓕꓱ ꓡꓱ ꓛꓵꓽ ꓔꓴ ꓩꓴ ꓡ ꓟ ꓤ ꓟꓶ ꓠꓬꓲꓽ ꓠꓯꓸꓼ ꓗꓪ ꓤ ꓟꓶ ꓡꓯꓸ ꓤ ꓖꓳ ꓟ ꓠꓬ ꓬꓲ ꓟꓽ ꓟ ꓔꓯ ꓙꓰ ꓪ꓿ ꓮ ꓟꓳ ꓮꓸ ꓫꓵ ꓓꓰꓽ ꓡꓯ ꓐꓯ ꓣꓳ ꓟꓸ ꓡ꓿ ꓪ ꓔꓲ ꓠꓲ ꓠꓽ ꓬꓲ ꓗꓴꓷꓼ ꓕꓲ ꓐꓶꓽ ꓖꓶ ꓖꓶ ꓙꓳ ꓟꓯꓼ ꓪ꓿ ꓮ ꓕꓯ ꓬꓲ ꓟꓽ ꓟ ꓠꓬ ꓮꓸ ꓫꓵ ꓐꓯ꓾ ꓬꓲ ꓟꓽ ꓟ ꓠꓽ ꓠꓲ ꓩꓴ-ꓡꓲ ꓔꓯ ꓘꓴꓽ ꓠꓱꓹ ꓤ ꓐꓷ꓿ ꓩꓴ-ꓡꓲ ꓬꓲ ꓠꓬꓲ ꓤ ꓟ ꓠꓽ ꓒꓲ-ꓡꓲ ꓟꓲ ꓒꓲ-ꓡꓲ ꓦꓲ ꓢꓲ ꓟ ꓗꓷ ꓡꓰ ꓐꓷ ꓢꓲ ꓠꓲ ꓬꓲ ꓔꓯ ꓟꓽ ꓠꓵ ꓩꓴ-ꓡꓲ ꓔꓯ ꓢꓲ ꓠꓵ ꓓꓴ ꓬꓰ ꓐꓷ꓿ ꓕꓱ ꓡꓱ ꓗꓹ ꓟ ꓑꓶꓸ ꓓꓴ ꓬꓳ-ꓦ ꓠꓲ ꓐꓯ ꓖꓶ ꓕꓯ ꓠꓬ ꓠꓴ ꓠꓬ ꓪꓴꓸ ꓡꓰ ꓬꓰ ꓟꓽ ꓓ꓿ ꓠꓴ ꓦꓲ ꓢꓲ ꓟ ꓙꓳˍ ꓥꓳ꓿ ꓢꓴ ꓦꓲ ꓢꓲ ꓟ ꓔꓯ ꓢꓴ ꓤ ꓖꓴ ꓔꓯ ꓕꓽ ꓣꓳ ꓕꓱ ꓡꓱ ꓐꓯ ꓡ꓿ ꓖꓳ ꓡꓱ ꓐꓯ ꓡ ꓡꓯꓼ ꓫꓵ ꓐꓯ ꓖꓶˍ ꓕꓯ ꓗꓹ ꓟꓽ ꓛꓵ꓾ ꓗꓹ ꓟꓽ ꓛꓵˍ ꓟ ꓑꓶꓸ ꓓꓴ ꓢꓰꓼ ꓓꓴ ꓟꓽ ꓥ꓾ ꓮ ꓡꓲ ꓬꓰ ꓓꓴ ꓟꓽ ꓥ ꓗ ꓡ ꓕꓯ ꓖꓳ ꓓꓱ ꓕꓲ ꓖꓶ ꓢꓴ ꓬꓳ-ꓦ ꓔꓯ ꓠꓬ ꓐꓱ ꓓꓴˍ ꓐꓱ ꓦ ꓐꓷ꓿ ꓮ ꓕꓯ ꓟꓽ ꓥ ꓖꓳ ꓗꓪ ꓠꓲꓹ ꓟ ꓟ ꓠꓯ ꓔꓬ ꓟ ꓑꓶꓸ ꓓꓴ꓾ ꓞꓳ ꓪꓴꓽ ꓒ ꓕꓱ ꓟ ꓔꓬ ꓟ ꓑꓶꓸ ꓓꓴ ꓥ ꓦꓲ ꓢꓲ ꓒꓽ ꓖꓶ ꓟꓽ ꓪ ꓡ ꓓꓴ ꓬꓰ ꓐꓯ ꓛꓶꓽ ꓶꓻ ꓠꓲ ꓥ ꓟꓲꓽꓳ꓾ ꓠꓴ ꓪ ꓔꓲ ꓔꓬ ꓗꓪ ꓠꓬ ꓬꓳ-ꓦ ꓓꓴ ꓓꓰꓽ꓾ ꓬꓳ-ꓦ ꓓꓴ ꓕꓱ ꓟ ꓓꓰꓽ ꓠꓴˍ ꓥꓳ ꓐꓯ ꓗꓪ ꓗꓷ ꓢꓲ ꓖꓶ ꓡꓯ ꓐꓰ ꓕꓱ ꓡꓱ ꓐꓯ ꓐꓯꓳ꓿ ꓩꓴ-ꓡꓲ ꓠꓬ ꓬꓳ-ꓦ ꓔꓯ ꓠꓬ ꓢꓰꓼ ꓠꓲꓹ ꓟꓽ ꓫꓵ꓿ ꓖꓳ ꓡꓱ ꓥ ꓟꓲ ꓮꓽ ꓙꓵ ꓢꓴ ꓟꓲꓽ ꓙꓬ ꓗꓪ ꓪꓵꓼ ꓗꓷ ꓟ ꓑꓶꓸ ꓓꓴ ꓥ ꓗꓴꓷꓼ ꓕꓲ ꓐꓶꓽ ꓖꓶ ꓖꓶˍ ꓥꓳ ꓐꓯ ꓗꓷ ꓟ ꓑꓶꓸ ꓓꓴ ꓟꓽ ꓓꓶ ꓟꓽ ꓓ꓿ ꓬꓳ-ꓦ ꓓꓴ ꓓꓶ ꓠ ꓗꓷ ꓡꓰꓳ꓿ ꓮꓸ ꓫꓵ ꓙꓲ ꓖꓴ ꓙꓳˍ ꓡ꓿ ꓥꓪ ꓗꓴꓷꓼ ꓕꓲ ꓐꓶꓽ ꓶ ꓗꓪ ꓛꓲ ꓛꓲ ꓔꓴ ꓡ ꓥ ꓟꓲ ꓟꓲ ꓓꓳꓽ ꓙꓳ ꓡꓰ ꓥ ꓟꓲ ꓬꓳ-ꓦ ꓓꓴ ꓕꓲ ꓟ ꓔꓯꓹ ꓡ ꓕꓽ ꓠꓽ ꓩꓴ-ꓡꓲ ꓪꓴꓸ ꓗꓪ ꓙ ꓟꓶ ꓡꓯꓸ ꓤ ꓕꓱ ꓟ ꓠꓽ ꓩꓴ-ꓡꓳ-ꓓꓲ-ꓮ ꓟꓲꓽ ꓕꓱ ꓟ ꓠꓽ ꓮ ꓠꓬ ꓘꓳꓼ ꓛꓲ ꓦ ꓐꓲꓽ ꓟꓳꓻ ꓡꓰ ꓟꓽ ꓢꓲ ꓬꓳ-ꓦ ꓓꓴ ꓪ ꓥ ꓥ ꓐꓯ ꓠꓲ ꓬꓳ ꓓꓴ ꓘꓶꓽ ꓡꓶꓽ ꓐꓯ ꓟꓶꓽ ꓝꓲ ꓡꓰ ꓕꓲ ꓐꓲꓽ ꓡꓰꓳ ꓐꓯ ꓠꓲ ꓬꓲ ꓢꓲꓽ ꓜꓲꓼ ꓕꓲ ꓕꓴ ꓔꓯꓹ ꓩꓴ ꓡ ꓕꓽ ꓮ ꓠꓬ ꓛꓲ ꓬꓲ ꓫꓸ ꓙꓵ ꓡꓰ ꓟꓽ ꓢꓲ ꓙꓳ ꓡꓰ ꓙꓳ ꓕꓲ ꓗꓬ ꓙꓳ ꓬꓲꓼ ꓟꓬ ꓘꓳ ꓡꓰ ꓪꓴꓸ ꓗꓪ ꓘꓳ ꓮꓸ ꓫꓵ ꓙꓲ ꓖꓴ ꓡꓰ ꓟꓽ ꓟꓶ ꓚꓪ ꓖꓽ ꓞꓳ ꓡꓰ ꓪ꓿ ꓮ ꓡ ꓩꓴ ꓕꓲ ꓢꓶꓽ ꓤ ꓪꓴꓸ ꓢ ꓐꓯ ꓡꓰ ꓙꓲˍ ꓢꓶꓽ ꓥꓳ꓿ ꓞꓳ ꓤ ꓪꓴꓸ ꓓꓵ ꓕꓱ ꓟ ꓚꓸ ꓓꓴ ꓟꓽ ꓥ꓿ ꓔꓵꓸ ꓡꓰ ꓔꓵꓸ ꓠ ꓡꓳ꓿ ꓮꓽ ꓘꓶꓹ ꓪꓴꓽ ꓘꓶꓹ ꓓꓴ ꓒꓬꓱꓼ ꓡꓺꓳ꓿ ꓛꓵꓽ ꓔꓴ ꓟꓬꓽ ꓡꓰ ꓥ ꓟꓲ ꓮꓸ ꓫꓵ ꓶ ꓟꓽ ꓒꓬꓱꓼ ꓡꓳ ꓫꓵꓽ ꓕꓱ ꓡꓱ ꓗ ꓡ ꓠꓹ ꓪꓳ ꓫꓬꓼ ꓐꓷ ꓐꓰ ꓢꓷ ꓪꓽ ꓓ ꓥ꓿ ꓮꓽ ꓠꓱ ꓗꓪ ꓟ ꓪ ꓔꓲ ꓩꓴ-ꓡꓲ꓾ ꓩꓴ-ꓡꓲ ꓕꓱ ꓟ ꓠꓬ ꓝꓲ ꓓꓴ ꓕꓳ ꓶ 12 ꓕꓱ 22꓾ 23 ꓝꓲ ꓠꓯꓸꓼ ꓗꓪ ꓕꓲ ꓬꓰ ꓐꓰ ꓢꓲ ꓓꓳ ꓢꓴ ꓠꓬ ꓩꓴ-ꓡꓲ ꓔꓯ ꓮꓽ ꓘꓶꓸ ꓠꓲꓹ ꓦꓶꓽ ꓥ꓿ ꓪ ꓕꓯ ꓩꓴ-ꓡꓲ ꓔꓬ ꓗꓪ ꓚꓳꓸ ꓠꓬ ꓫꓪ ꓧꓶꓽ ꓔꓶ ꓮꓽ ꓛꓬ ꓞꓷꓹ ꓔꓶ ꓜꓽ ꓓꓴ ꓓꓳꓻ ꓓꓴ ꓟ ꓠꓬ ꓕꓲ ꓬꓰ ꓐꓰ ꓢꓲ ꓓꓳ ꓢꓴ ꓜꓽ ꓪ ꓫꓬꓼ ꓐꓷ꓿ ꓕꓲ ꓬꓰ ꓐꓰ ꓢꓲ ꓓꓳ ꓢꓴ ꓠꓲ ꓠꓽ ꓠꓲ ꓢꓲꓽ ꓟ ꓠꓲ ꓙꓳ ꓙꓱ-ꓣꓴ-ꓢ-ꓡꓱ ꓗꓪ ꓑ ꓡ ꓪꓴꓸ ꓗꓪ ꓚꓳꓸ ꓜꓽ ꓔꓯꓹ ꓬꓰ ꓕꓱ ꓡꓱ ꓢꓲ ꓜꓽ ꓐꓯ꓿ ꓩꓴ-ꓡꓲ ꓠꓲꓹ ꓟ ꓦꓶ ꓡ ꓐꓯ ꓜꓽ ꓟ ꓟꓽ ꓑ ꓪꓳꓽ ꓡꓺꓳ ꓙꓳ꓿ ꓶꓻ ꓡꓯꓼ ꓬꓲ ꓚꓱꓽ ꓟ ꓞꓲꓽ ꓡꓺꓳ ꓙꓳ꓿ ꓖꓳ ꓡꓱ ꓥ ꓟ ꓑꓶꓸ ꓓꓴ ꓬꓲ ꓪꓽ ꓠꓬ ꓖꓪ ꓙꓱ ꓡꓯꓽ ꓘꓳ ꓢꓲ ꓐꓯ ꓙ ꓙꓳ ꓒ ꓔ ꓔꓲ ꓧꓳꓽ ꓢꓲ ꓠꓲ ꓩꓴ-ꓡꓲ ꓔꓯ ꓠꓲꓹ ꓟ ꓢ ꓡꓰ ꓠ ꓬꓲ ꓔꓯ ꓪꓽ ꓡꓯꓽ ꓘꓳ ꓠꓹ ꓟ ꓑꓮꓲ ꓕꓲ ꓟ ꓬꓰ ꓖꓶ ꓡꓯ ꓐꓯ ꓢꓲ ꓠꓲ ꓙꓰ ꓪ꓿ ꓖꓳ ꓕꓯ ꓕꓲ ꓬꓰ ꓐꓰ ꓢꓲ ꓓꓳ ꓢꓴ ꓜꓲꓽ ꓡ ꓢꓲ ꓠꓲ ꓩꓴ-ꓡꓲ ꓠꓬ ꓪꓴꓸ ꓠꓬꓲ ꓠꓬꓲˍ ꓡꓰ ꓪ ꓔꓲ ꓐꓴ ꓞꓲ ꓖꓪ ꓠꓬꓲ ꓟꓲ ꓓꓳꓽ ꓙꓳ ꓙꓳˍ ꓡꓰ ꓦꓲ ꓡ ꓪ ꓙꓳ꓿ ꓪ ꓤ ꓪ ꓫꓸ ꓕꓱ ꓡ ꓕꓽ ꓙꓽ ꓚꓳꓹ ꓠ ꓠꓹ ꓔꓬ ꓢꓴ ꓜꓴ ꓟ ꓠꓽ ꓠꓲ ꓬꓲ ꓦꓲ ꓟ ꓐꓱ ꓶ ꓢꓪꓸ ꓢꓲ ꓠꓲ ꓡꓯꓼ ꓗꓪ ꓓꓶꓽ ꓫꓵꓽ ꓥꓳ ꓫꓬ ꓥ ꓕꓲ ꓬꓰ ꓐꓰ ꓢꓲ ꓓꓳ ꓢꓲ ꓠꓲ ꓬꓲ ꓔꓯ ꓬꓲ ꓟꓽ ꓗꓹ ꓛꓲ ꓡ ꓕꓽ ꓜꓽ ꓟ ꓟꓽ ꓪ ꓜꓽ ꓪ ꓫꓬ ꓠꓲ ꓮꓽ ꓠꓽ ꓠꓬꓲꓸ ꓟꓲ ꓠꓽ ꓪ ꓔꓲ ꓩꓴ ꓡꓰ ꓠꓽ ꓞꓳ ꓤ ꓢꓯꓼ ꓠꓽ ꓟꓽ ꓥ ꓟ ꓢꓲꓽ ꓬꓲ ꓢꓯꓼ ꓥ ꓟ ꓢꓲꓽ ꓬꓲ ꓢꓯꓼ ꓥ ꓟ ꓐꓯ ꓢꓲ ꓠꓲ ꓐꓯ ꓘꓴ ꓩꓴ ꓡ ꓪ ꓙꓳ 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 ꓠ ꓠꓹ ꓔꓬ ꓢꓴ ꓜꓴ ꓟ ꓠꓲ ꓪꓴꓸ ꓕꓽ ꓩꓴ ꓡꓰ ꓠꓽ ꓡꓯꓼ ꓧꓪ ꓡꓯꓼ ꓡꓯꓼ ꓧꓪ ꓟꓲ ꓓꓳꓽ ꓧꓪ ꓠꓲ ꓗꓹ ꓛꓲ ꓠꓲ ꓪꓴꓸ ꓡꓰ ꓪꓴꓸ ꓣꓳ ꓪ ꓗ ꓡ ꓪ ꓙꓳ꓿ ꓮ ꓕꓯ ꓟꓴꓽ ꓗꓪ ꓝꓲ ꓓꓴ ꓟ ꓠꓬ ꓢꓲꓽ ꓔꓱꓹ ꓠꓬꓲ ꓠꓲꓹ ꓟꓽ ꓫꓵ꓿ ꓖꓳ ꓠꓬꓲ ꓟꓴꓽ ꓗꓪ ꓝꓲ ꓓꓴ ꓟ ꓫꓱꓸ ꓡ ꓢꓲ ꓠꓲ ꓕꓲ ꓕꓷꓹ ꓓꓶꓽ ꓡ ꓪ ꓙꓳ꓿ ꓩꓴ ꓡꓰ ꓔꓯ ꓓꓶꓽ ꓡ ꓪ ꓐꓯ꓿ ꓓꓶꓽ ꓡ ꓕꓽ ꓠꓬ ꓪꓴꓸ ꓗꓪ ꓙꓳ ꓠꓯꓼ ꓠꓲ ꓦꓴꓹ ꓜꓽ ꓡ ꓢꓲ ꓟꓴꓽ ꓗꓪ ꓝꓲ ꓓꓴ ꓡꓰ ꓓꓶꓽ ꓗꓷ ꓗꓸ ꓠꓯꓸ ꓞꓲ ꓠꓬꓲ ꓛꓲ ꓕꓽ ꓠꓽ ꓠꓲ ꓩꓴ ꓡꓰ ꓥ ꓟꓲ ꓫꓵꓻ ꓠ ꓗꓷ ꓡꓰꓳ꓿ ꓛꓲ ꓔꓴ ꓟꓬꓽ ꓡꓰ ꓠꓬ ꓞꓳ ꓡꓰ ꓚꓱꓹ ꓐꓬ ꓡꓰ ꓚꓱꓹ ꓢꓯꓼ ꓙꓳ ꓡ ꓚꓱꓹ ꓟꓽ ꓙꓳ ꓐꓷ ꓐꓯˍ ꓟ ꓔꓯ ꓟꓳꓸ ꓢꓷ ꓪ ꓓ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓬꓰ-ꓢꓴ ꓙꓲ-ꓢꓴ ꓬꓲ ꓤ ꓬꓲ ꓠꓱ ꓐꓴ ꓥ ꓪ꓿ ꓬꓳ-ꓦ 13 ꓕꓱ 14 ꓝꓲꓸ ꓗꓪ ꓡꓳꓸ ꓠꓬ ꓕꓯ ꓬꓰ-ꓢꓴ ꓔꓯ ꓛꓳ ꓢꓴ ꓢꓴ ꓛꓳꓽ ꓒꓯꓹ 12 ꓣꓳ ꓕꓱ ꓕꓲ ꓜꓴꓻ ꓟ ꓮꓸ ꓓꓲꓽ ꓜꓲꓽ ꓪꓴꓽ ꓥ ꓙꓳ꓿ ꓣꓳ ꓠꓽ ꓟꓲ-ꓢ-ꓬ ꓛꓳꓽ ꓒꓯꓹ ꓔꓲ ꓥꓳ ꓫꓬ ꓠꓲ ꓐꓯ ꓢꓲ ꓠꓲ ꓠꓴ ꓡꓰ ꓟꓽ ꓡꓵ ꓥ ꓡꓰ ꓟꓽ ꓡꓵ ꓗꓴ ꓖꓴ ꓟ ꓗꓪ ꓕꓱ ꓡꓰ ꓗꓸ ꓡꓰ ꓐꓯ ꓗꓴ ꓠꓬ ꓢꓲ ꓠꓲ ꓬꓲ-ꓢꓷ-ꓡꓰ ꓐꓴ ꓠꓽ ꓠꓬꓹ ꓖꓴ ꓕꓱ ꓡꓰ ꓟꓽ ꓠꓬꓹ ꓔ ꓐꓯˍ ꓟ ꓪꓴꓸ ꓔꓲ ꓦꓬꓼ ꓠꓬꓲ ꓗꓪ ꓠꓽ ꓐꓱꓽ ꓐꓱꓽ ꓐꓯ ꓠꓲ ꓐꓽ ꓙꓵꓽ ꓙꓵꓽ ꓔ ꓠꓬ ꓜꓽ ꓜꓽ ꓡꓰ ꓔ ꓢꓲ ꓠꓲ ꓜꓽ ꓪꓴꓸ ꓡꓰ ꓪꓴꓸ ꓓꓵ ꓟ ꓕꓲ ꓞꓳꓹ ꓧꓳꓽ ꓛꓲ ꓒꓯꓹ ꓟ ꓖꓪ ꓗꓸ ꓦ ꓢꓲ ꓠꓲ ꓪꓴꓸ ꓡꓰ ꓜꓽ ꓪꓴꓸ ꓫꓵꓽ ꓦꓬꓼ ꓠꓬꓲ ꓥ꓿ ꓮꓽ ꓟ ꓡꓰ ꓪꓴꓸ ꓡꓰ ꓢꓯꓼ ꓢꓯꓼ ꓐꓯ ꓠꓲ ꓪꓴꓽ ꓪꓴꓽ ꓐꓯ ꓠꓲ ꓔꓬ ꓠꓬꓲ ꓟ ꓗꓪ ꓬꓰ-ꓢꓴ ꓠꓬ ꓬꓲ ꓪꓽ ꓠꓲꓹ ꓟ ꓔꓯ ꓟꓳꓻ ꓟ ꓑꓶꓸ ꓓꓴ ꓮꓸ ꓫꓵ ꓡꓰ ꓟꓽ ꓐꓯ ꓢꓲ ꓡꓯꓹ ꓐꓯ ꓕꓲ ꓟ ꓔꓯꓹ ꓡ ꓢꓲ ꓠꓲ ꓟꓶ ꓛ ꓕꓲ ꓡꓯꓼ ꓔꓯꓹ ꓡ ꓢꓲ ꓠꓲ ꓕꓲ ꓣꓳ ꓟꓽ ꓙꓳ ꓔꓯ ꓛꓲ ꓐꓯ ꓞꓲ ꓮ ꓡꓲ ꓕꓲ ꓣꓳ ꓡꓰ ꓛꓲ ꓒꓯꓹ ꓗꓸ ꓗꓸ ꓟꓳꓸ ꓩꓴ ꓡ ꓟ ꓓꓰꓽ ꓥꓳ ꓙꓳ꓿ ꓖꓳ ꓡꓱ ꓥ ꓟꓲ ꓞꓳ ꓟꓳꓽ ꓤ ꓮꓽ ꓙꓵ ꓕꓯ ꓢ ꓟꓳꓽ ꓢꓴ ꓟ ꓠꓲ ꓒꓲ-ꓕꓱ ꓥꓳ꓿ ꓞꓳ ꓟꓳꓽ ꓤ ꓟ ꓗꓪ ꓛꓲ ꓡ ꓕꓽ ꓠꓽ ꓠꓲ ꓮ ꓠꓯꓼ ꓢꓲ ꓒꓽꓳ ꓥ ꓛꓲ ꓒꓯꓹ ꓠꓽ ꓠꓴ ꓔꓯ ꓕꓲ ꓞꓲꓼ ꓞꓲꓼ ꓝꓲ ꓟꓽ ꓓ ꓡꓯ꓿ ꓮ ꓡꓲ ꓟꓽ ꓞꓲꓼ ꓝꓲ ꓠꓴ ꓔꓯ ꓕꓱ ꓡꓱ ꓐꓯ ꓡ ꓪ꓿ ꓮ ꓕꓯ ꓬꓰ-ꓢꓴ ꓠꓲ ꓐꓯˍ ꓟ ꓠꓬ ꓕꓱ ꓡꓱ ꓐꓯꓳ꓿ ꓠꓴ ꓛꓲ ꓒꓯꓹ ꓥꓪ ꓔꓯ ꓟꓽ ꓞꓲꓼ ꓝꓲˍ ꓠꓬ ꓠꓴ ꓐꓰ ꓥꓪ ꓠꓬ ꓮꓸ ꓫꓵ ꓙ ꓡꓯꓽ ꓘꓳ ꓓꓴ ꓟꓽ ꓙꓳ꓿ ꓟꓲ ꓔꓯ ꓟꓲ ꓥꓳ꓿ ꓳ꓾ ꓐꓯ ꓕꓯ ꓪꓴꓸ ꓗꓪ ꓚꓳ ꓠꓯ ꓪꓴꓸ ꓡꓱ ꓐꓯ ꓠꓬ ꓛꓲ ꓒꓯꓹ ꓓꓰꓽ ꓟꓽ ꓞꓲ ꓪꓴꓸ ꓓꓵꓽ ꓙꓳ ꓕꓲ ꓔꓴ ꓕꓲ ꓗꓳꓸ ꓓꓵꓽ ꓡꓱꓸ ꓞꓲ ꓖꓶ ꓡꓯ ꓐꓰ ꓐꓯ ꓠ ꓗꓷ ꓡꓰ ꓪ꓿ ꓖꓳ ꓡꓱ ꓞꓲꓽ ꓓꓳ ꓡꓰ ꓗꓸ ꓠꓯꓸ ꓬꓰ-ꓢꓴ ꓦꓰꓼ ꓡ ꓢꓲ ꓕꓱ ꓡꓱ ꓐꓯˍ꓾ ꓠꓴ ꓪꓽ ꓠꓬ ꓥꓪ ꓔꓯ ꓢꓲ ꓒꓽ ꓐꓰ ꓟꓸ ꓒ ꓘꓴˍ ꓡꓳ꓿ ꓠꓴ ꓪꓽ ꓟꓸ ꓒ ꓐꓰ ꓢꓲ ꓒꓽ ꓘꓴˍ ꓟ ꓠꓬ ꓘꓴꓻ ꓬꓰˍ ꓡꓳ꓿ ꓥꓪ ꓠꓬ ꓠꓴ ꓪꓽ ꓢꓲ ꓒꓽ ꓥꓳ꓾ ꓠꓴ ꓪꓽ ꓟꓸ ꓒ ꓖꓶ ꓥꓳ꓿ ꓖꓳ ꓡꓱ ꓥ ꓟꓲ ꓥꓪ ꓠꓬ ꓠꓴ ꓪꓽ ꓐꓱ ꓶ ꓛꓲ ꓒꓯꓹ ꓞꓲꓽ ꓖꓶˍ ꓟ ꓔꓯ ꓬꓲ ꓜꓲꓸˍ ꓐꓰ ꓚꓵꓸ ꓔ꓿ ꓠꓴ ꓪꓽ ꓟꓲ ꓠꓯ ꓗꓪ ꓢꓯꓸ ꓔꓬ ꓕꓯ ꓕꓲ ꓣꓳ ꓛꓳꓽ ꓕꓲ ꓣꓳ ꓠꓲꓹ ꓟ ꓵ ꓬꓰ ꓢꓲ ꓙ ꓣꓳꓽˍ ꓟ ꓠꓲꓹ ꓟ ꓗꓪ ꓐꓰ ꓣꓱꓽ ꓙ ꓡꓯꓽ ꓘꓳ ꓕꓱ ꓡꓱ ꓐꓯ ꓡꓳ ꓟ꓿ ꓪꓴꓸ ꓕꓲ ꓗꓶꓸ ꓟ ꓪꓴꓸ ꓗꓪ ꓟꓶ ꓟꓶ ꓟꓲ ꓡꓰ ꓟꓽ ꓓ ꓠ ꓡꓯꓼ ꓒꓯꓹ ꓔꓯ ꓐꓬꓱꓽ ꓗꓪ ꓐꓰ ꓬꓰ ꓟꓸ ꓖꓶ ꓢꓲ ꓠꓲ ꓬꓰ-ꓢꓴ ꓡꓰ ꓬꓲ ꓛꓳꓽ ꓒꓯꓹ ꓐꓴ ꓔꓯ ꓟꓽ ꓟꓲ ꓡꓰ ꓠ ꓕꓱ ꓡꓱ ꓬꓲ ꓣꓳ ꓫꓬꓹ ꓐꓷ꓿ ꓠꓬꓲꓸ ꓟꓲ ꓣꓳ ꓠꓬ ꓬꓰ-ꓢꓴ ꓛꓲ ꓓꓴ ꓗꓪ ꓖꓼ ꓢꓴ꓾ ꓬꓰ-ꓢꓴ ꓠꓬ ꓘꓶꓽ ꓘꓹ ꓒ ꓟꓽ ꓥ꓾ ꓟꓲ ꓓꓳꓽ ꓧꓪ ꓒ ꓟꓽ ꓥ꓾ ꓙ ꓣꓳꓽ ꓒ꓾ ꓠꓲꓹ ꓟ ꓠꓴꓽ ꓒ꓾ ꓠꓲꓹ ꓟ ꓫꓵ ꓒ꓾ ꓵ ꓵ ꓖꓪ ꓚꓳ ꓑꓸ ꓕꓯꓽ ꓢ ꓚꓳ ꓑꓸ ꓟꓯꓻ ꓡ ꓢꓲ ꓠꓲ ꓣꓳ ꓛꓬꓻ ꓒꓵꓽ ꓟꓯꓻ ꓙ ꓢꓴ ꓬꓰ-ꓢꓴ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓣꓳ ꓢꓲ ꓒꓽ ꓡꓰ ꓙ ꓣꓳˍ ꓕꓯ ꓣꓳ ꓪ ꓜꓲ ꓙ ꓣꓳ ꓠ ꓔ꓿ ꓕꓲ ꓧꓪꓹ ꓕꓲ ꓧꓪꓹ ꓤ ꓓꓵꓽ ꓙ ꓠꓬꓹ ꓕꓯ ꓞꓳ ꓤ ꓕꓲ ꓣꓳ ꓣꓳ ꓮꓽ ꓘꓶꓸ ꓢꓯꓼ ꓕꓵꓼ ꓡ ꓪ꓿ ꓠꓲꓹ ꓒꓵꓽ ꓠꓲꓹ ꓡꓱ ꓥꓳ ꓟ ꓜꓯꓼ ꓔ ꓟ ꓠꓯꓸꓼ ꓗꓪ ꓬꓲ ꓔꓯ ꓔꓳꓹ ꓜꓳꓽˍ ꓟ ꓖꓼ ꓟꓬꓹ ꓫꓵꓽ ꓔꓳꓹ ꓜꓳꓽˍ ꓥ꓿ ꓮꓽ ꓠꓱ ꓗꓪ ꓠꓲꓹ ꓒꓵꓽ ꓠꓲꓹ ꓡꓱ ꓢꓴ ꓠꓬ ꓒꓲ-ꓕꓱ ꓥ ꓪ꓿ ꓬꓲ ꓪꓽ 12 ꓣꓳ ꓗꓳꓸ ꓡꓳ ꓗꓪ ꓮꓽ ꓙꓵ ꓓꓯꓽ ꓢ ꓗꓪ ꓠꓬ ꓠꓲꓹ ꓒꓵꓽ ꓠꓲꓹ ꓡꓱ ꓢꓴ ꓟ ꓳꓸ ꓟ ꓥꓳ꓿ ꓬꓲ ꓟꓷꓽ ꓠꓷꓹ ꓖꓶ ꓬꓲ ꓟꓷꓽ ꓠꓷꓹ ꓟꓬꓽ ꓥꓳ꓿ ꓮꓽ ꓟ ꓟꓽ ꓕꓱ ꓬꓲ ꓕꓱ꓾ ꓮꓽ ꓟ ꓟꓽ ꓐꓯ ꓐ ꓡ ꓬꓲ ꓐꓯ ꓐ ꓡ꓿ ꓮꓽ ꓘꓶꓸ ꓠꓲꓹ ꓒꓵꓽ ꓠꓲꓹ ꓡꓱˍ ꓠꓽ ꓮꓽ ꓘꓶꓸ ꓬꓰ-ꓢꓴ ꓠꓲ ꓠꓬ ꓢ-ꓓꓯꓳ꓾ ꓠꓴ ꓥꓪ ꓗꓸ ꓠꓯꓸ ꓢꓲ ꓙꓰ ꓐꓯ ꓪˍ ꓪ꓿ ꓟꓲꓸ ꓕꓯ ꓙꓰ-ꓢꓴ ꓟ ꓔꓯ ꓠꓽ ꓠꓬ ꓡꓲ ꓖꓶ ꓠꓲ ꓙꓲ-ꓣꓴ ꓓꓴ ꓟ ꓪꓴꓸ ꓡꓰ ꓙꓳˍ ꓚꓰꓼˍ ꓐꓷ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓣꓳ ꓥ ꓟꓲ ꓣꓳ ꓤ ꓣꓳ ꓠꓱ ꓐꓴ ꓓꓻ ꓒ ꓢꓷꓸ ꓒ ꓪꓽ ꓠꓬꓲ ꓒ ꓒꓬꓱꓼ ꓡ ꓕꓯ ꓪꓴ-ꓢ ꓔꓯ ꓓꓰꓽ ꓟꓲ ꓓꓳꓽ ꓖꓶ ꓠꓹ ꓟ ꓕꓽ ꓟꓲ ꓡꓰ ꓝꓲ꓿ ꓮ ꓡꓲꓳ ꓐꓯ ꓠꓬ ꓪꓴ-ꓢ ꓪꓴꓸ ꓠꓬꓲ ꓪꓴ-ꓢ ꓡꓰ ꓥꓪ ꓠꓴꓽ ꓔꓯ ꓔꓲ ꓤ ꓢꓷꓸ ꓡ ꓝꓲˍ ꓠꓬꓲ ꓪꓴ-ꓢ ꓠꓴ ꓔꓯ ꓫꓸ ꓟꓳ꓿ ꓣꓳ ꓤ ꓠꓱ ꓔꓯ ꓟꓲ ꓕꓱ ꓡꓱ ꓟꓸ ꓟꓸ ꓪ ꓡꓰ ꓝꓲ꓿ ꓖꓳ ꓕꓯ ꓠꓬ ꓪꓴ-ꓢ ꓠꓬ ꓙ ꓣꓳꓽ ꓢꓴ ꓔꓯ ꓠꓬ ꓡꓯꓽ ꓧꓪꓸ ꓡꓯꓽ ꓧꓪꓸ ꓛꓵꓽ ꓓꓯ ꓩꓴ ꓡ ꓥ ꓙꓳ꓿ ꓘꓶꓽ ꓘꓹ ꓠꓲꓹ ꓘꓽ ꓢꓴ ꓔꓯ ꓠꓬ ꓚꓪ ꓔꓲ ꓞꓰꓻ ꓩꓴ ꓡ ꓙꓳ꓿ ꓘꓶꓽ ꓘꓹ ꓟ ꓐꓰ ꓢꓯꓸ ꓟ ꓐꓰ ꓟꓲ ꓓꓳꓽ ꓧꓪ ꓟ ꓢꓳ ꓔꓯ ꓟꓽ ꓒꓵꓽˍ ꓟ ꓥ ꓠꓽ ꓓ ꓠꓴ ꓠꓹ ꓫꓵꓹ ꓟꓽ ꓓ ꓐꓯˍ ꓟ ꓕꓱ ꓡꓱ ꓕꓱ ꓡꓱ ꓗ ꓡ ꓕꓽ ꓠꓬ ꓪꓴ-ꓢ ꓠꓲꓹ ꓟ ꓠꓯꓸꓼ ꓗꓪ ꓘꓶꓸ ꓠꓹ ꓟ ꓑꓶꓸ ꓓꓴ ꓚꓪ ꓣꓴ ꓞꓰꓻ ꓩꓴ ꓡ꓿ ꓮꓽ ꓠꓱ ꓥ ꓟꓲ ꓘꓶꓽ ꓘꓹ ꓒ ꓟ ꓠꓬ ꓢ-ꓓꓯ ꓥꓳ꓿ ꓢ-ꓓꓯ ꓠꓬ ꓥꓪ ꓔꓯ ꓥꓪ ꓓꓰꓽ ꓥꓳ ꓐꓯ ꓓꓴ ꓟ ꓘꓶꓽ ꓘꓹ ꓡ ꓟ ꓑꓶꓸ ꓓꓴ ꓚꓪ ꓟꓸ ꓟꓲ ꓟꓵꓽ ꓠꓯꓹ ꓓꓰꓺˍ ꓟ ꓗꓪ ꓣꓴ ꓬꓯꓼ ꓩꓴˍ ꓟ ꓡꓰ ꓐꓰ ꓣꓳ ꓔꓯ ꓖꓶ ꓟꓲ ꓓꓳꓽ ꓧꓪ ꓧꓪ ꓜꓲꓽ ꓪꓴꓽ ꓪꓴꓽ ꓓꓻ ꓓꓻ ꓢꓷꓸ ꓢꓷꓸ ꓥ ꓥ ꓐꓯ ꓠꓲ ꓪꓴꓸ ꓡꓰ ꓫꓵꓽ ꓠꓲꓹ ꓟ ꓑ ꓙꓳ ꓡ ꓥꓳ ꓐꓯ ꓠꓬ ꓢ-ꓓꓯ ꓠꓬ ꓣꓳ ꓔꓯ ꓔꓳꓹ ꓪ꓿ ꓮꓽ ꓘꓶꓸ ꓘꓶꓽ ꓘꓹ ꓮꓽ ꓘꓶꓸ ꓘꓶꓽ ꓘꓹ ꓐꓯ ꓠꓴ ꓪ ꓟꓲꓽ ꓦꓲ ꓕꓴˍ ꓡꓰ ꓕꓴ ꓗꓷ ꓩꓴ ꓡ ꓪ꓿ ꓖꓳ ꓕꓯ ꓣꓳ ꓠꓬ ꓧꓪꓸ ꓛꓲ ꓠꓽ ꓔ ꓟꓽ ꓥ ꓕꓽ ꓠꓲ ꓠꓴ ꓠꓬ ꓜꓽ ꓘꓹ ꓔ ꓡꓰ ꓠꓲ ꓪꓴ-ꓢ ꓠꓲ ꓙꓳ ꓚꓵꓹ ꓔ ꓩꓴ ꓡ ꓕꓽ ꓠꓽ ꓠꓲ ꓮꓽ ꓔꓴ ꓟꓽ ꓐ ꓡ꓿ ꓮꓽ ꓠꓱ ꓗꓪ ꓪꓽ ꓠꓬꓲ ꓒ ꓕꓲ ꓜꓴꓻ ꓟ ꓥ ꓟꓲ ꓠꓱ-ꓐꓴ-ꓘꓹ-ꓠꓲ-ꓤ ꓐꓴ ꓢꓳ-ꓡꓳ-ꓟꓳ ꓐꓴ ꓓ-ꓪꓵ ꓐꓴ ꓮꓸ ꓓꓲꓽ ꓪꓽ ꓠꓬꓲ ꓢꓴ ꓜꓴꓻ ꓟ ꓥꓳ꓿ ꓮꓽ ꓙꓵ ꓕꓯ ꓢ ꓟꓴ ꓓꓲ ꓡꓰ ꓢꓴ ꓜꓴꓻ ꓟ ꓥꓳ꓿ ꓖꓳ ꓡꓱ ꓥ ꓟꓲ ꓪꓴ-ꓢ ꓠꓲ ꓠꓴ ꓐꓯ ꓡ ꓕꓽ ꓠꓽ ꓠꓲ ꓠꓴ ꓢꓯꓹ ꓢꓲ ꓥ꓾ ꓠꓴ ꓓꓻ ꓛꓲ ꓫꓬꓹ ꓥ꓾ ꓠꓴ ꓔꓯ ꓠꓬ ꓠꓱꓸ ꓦꓱꓽ ꓗꓪ ꓚꓳꓸ ꓚꓰꓼ ꓔ ꓡꓰ ꓥ ꓠꓲ ꓚꓰꓼ ꓦ ꓧꓪꓽ ꓠꓬ ꓡꓰ ꓠꓴ ꓮꓸ ꓫꓵ ꓢꓯꓼ ꓓꓴ ꓙꓳˍ ꓢꓰꓽ ꓡ ꓐꓯ ꓡ ꓕꓯ ꓙꓳ ꓞꓳ ꓪꓰ ꓓꓴ ꓟ ꓕꓲ ꓛꓲ ꓔꓴ ꓟꓬꓽ ꓡꓰ ꓠꓬ ꓙꓳ ꓫꓳꓸ ꓡꓰ ꓚꓱꓹ ꓒꓬꓱꓼ ꓡ꓿ ꓖꓳ ꓡꓱ ꓥ ꓟ ꓑꓶꓸ ꓓꓴ ꓮꓽ ꓠꓱ ꓢꓴ ꓕꓱ ꓡꓱ ꓗꓷ ꓡꓰˍ ꓟ ꓢꓲꓽ ꓫꓬ ꓕꓳ ꓶ ꓗꓪ ꓐꓳ ꓔ ꓟ ꓠꓬ ꓟꓲ ꓠꓯ ꓡꓳꓹ ꓬꓰˍ ꓟ ꓦꓬꓼ ꓠꓬꓲ ꓗꓪ ꓡ ꓢꓴ ꓪꓴ-ꓢ ꓤ ꓠꓱ ꓐꓴ ꓐꓱ ꓶ ꓔꓯ ꓐꓱꓽ ꓬꓰ ꓠꓹ ꓟ ꓙꓳ ꓗꓽ ꓓꓴ ꓬꓰ ꓠꓹ ꓟ ꓟꓸ ꓔ ꓪꓳ ꓫꓵꓽ ꓥ ꓙꓳ꓿ ꓳ ꓟ ꓠꓬ ꓒꓳ-ꓡꓳ ꓡꓰ ꓘꓳ-ꓡꓱ-ꓕꓴ ꓕꓳ ꓶ ꓗꓪ ꓟꓸ ꓔ ꓕꓽ ꓖꓳ ꓡꓱ ꓟꓸ ꓡ ꓥꓳ ꓟ ꓥ꓿ ꓮꓽ ꓠꓱ ꓢꓴ ꓚ ꓟꓲꓽ ꓕꓲ ꓟ ꓬꓲ ꓕꓲ ꓟ ꓐꓳ ꓚꓲꓸ ꓔ ꓟ ꓠꓬ ꓬꓲ ꓪꓽ ꓬꓰˍ ꓟ ꓡꓰ ꓐꓰ ꓣꓳꓽ ꓟꓽ ꓬꓰ ꓠꓹ ꓟ꓾ ꓬꓲ ꓪꓽ ꓡꓰ ꓐꓰ ꓣꓳꓽ ꓟꓽ ꓗꓷ ꓡꓰ ꓠꓹ ꓟ꓾ ꓧꓪꓸ ꓛꓲ ꓠꓹ ꓟ ꓐꓱ ꓙꓳ ꓗꓽ ꓓꓴ ꓫꓬꓹ ꓦꓴ ꓫꓵꓽ ꓥ ꓙꓳ꓿ ꓖꓳ ꓡꓱ ꓠꓬꓲꓸ ꓟꓲ ꓣꓳꓽ ꓥ ꓟꓲ ꓮꓽ ꓠꓱ ꓗꓪ ꓥ ꓟꓲ ꓟꓲ ꓓꓳꓽ ꓙꓳ ꓒ ꓓꓽ ꓟ ꓒꓬꓱꓼ ꓡ꓾ ꓮꓽ ꓘꓶꓸ ꓪꓽ ꓠꓬꓲ ꓒ ꓒꓬꓱꓼ ꓡ ꓕꓯ ꓘꓶꓽ ꓘꓹ ꓠꓲꓹ ꓘꓹ ꓟ ꓓꓵꓽ ꓡ꓾ ꓞꓰꓻ ꓡꓰ ꓫꓳ ꓡꓰ ꓕꓱ ꓡꓱ ꓒꓬꓱꓼ ꓡꓳ ꓫꓬꓹ ꓐꓷ꓿ ꓖꓳ ꓡꓱ ꓠꓬꓲ ꓣꓳꓽ ꓠꓬ ꓮꓽ ꓘꓶꓸ ꓓꓻ ꓡ ꓠꓬ ꓮꓽ ꓘꓶꓸ ꓪꓴ-ꓢ ꓔꓯ ꓟꓲ ꓓꓳꓽ ꓖꓶ ꓡꓯ꓿ ꓮꓽ ꓘꓶꓸ ꓓꓻ ꓡ ꓠꓬ ꓮꓽ ꓘꓶꓸ ꓪꓴ-ꓢꓺꓳ ꓠꓴ ꓔꓯ ꓫꓸ ꓟꓴ꓾ ꓠꓴ ꓡꓰ ꓥꓪ ꓠꓴꓽ ꓔꓯ ꓢꓯꓼ ꓪꓽ ꓧꓳꓽ ꓖꓶ ꓡ ꓠꓬꓲ ꓕꓱ ꓡꓱ ꓐꓰ ꓒꓬꓱꓼ ꓡ ꓝꓲˍ ꓠꓬꓲ ꓐꓯ ꓠꓴ ꓟ ꓪꓴ-ꓢ ꓔꓯ ꓡꓰ ꓟꓲ ꓓꓳꓽ ꓖꓶˍ ꓕꓯ ꓠꓬ ꓣꓳꓽ ꓠꓬ ꓞꓰꓻ ꓡꓰ ꓟꓽ ꓐ ꓡ꓿ ꓟꓽ ꓥ ꓢꓲ ꓠꓲ ꓪꓴ-ꓢ ꓔꓯ ꓟꓲ ꓡꓰ ꓢꓲ ꓠꓲ ꓮ ꓠꓬ ꓔꓲ ꓓꓻ ꓘꓽ ꓡ ꓟꓲ ꓪꓴꓸ ꓡꓰ ꓥ ꓠꓴꓽ ꓟꓵꓽ ꓗꓪ ꓟꓴꓽ ꓖꓪꓽ ꓟ ꓮꓸ ꓔꓲꓸ ꓓꓻ ꓪ ꓫꓵꓽ ꓔꓱꓹ ꓠꓬ ꓢꓲ ꓮꓽ ꓒꓴ ꓐꓯ ꓥ ꓔꓯ ꓮꓽ ꓒꓴ ꓐꓯ ꓢꓲ ꓠꓲ ꓮ ꓪꓵ ꓠꓽ ꓮ ꓠꓬ ꓔꓯ ꓮ ꓠꓬ ꓢꓷꓸ ꓡ ꓟꓵ ꓕꓲ ꓠꓬ ꓔꓯ ꓢꓷꓸ ꓢꓴ ꓖꓳ ꓟꓽ ꓙꓳ ꓓꓳ ꓐꓳ ꓟꓴ ꓐꓯ ꓓꓴ ꓐꓯ ꓪꓽ ꓡꓰ ꓔꓲ ꓪꓴꓸ ꓡꓰ ꓥꓳ ꓪꓴꓸ ꓡꓲ ꓢꓷꓸ ꓡ ꓕꓽ ꓠꓽ ꓠꓲ ꓞꓰꓻ ꓡ ꓓꓴ ꓟ ꓥꓳ ꓒꓬꓱꓼ ꓡꓳ ꓫꓵꓽ ꓥꓳ꓿ ꓮ ꓡꓲ ꓠꓬꓲ ꓪꓴ-ꓢ ꓠꓴ ꓔꓯ ꓫꓸ ꓟꓴ ꓪꓴ-ꓢ ꓪꓴꓸ ꓠꓬꓲ ꓥꓪ ꓢꓷꓸ ꓡ ꓪꓴ-ꓢ ꓪꓴꓸ ꓠꓬꓲ ꓥꓪ ꓗꓴꓸ ꓡ ꓪꓴ-ꓢ ꓑꓶꓸ ꓓꓴ ꓥꓳ ꓕꓲ ꓦꓬꓼ ꓡꓰ ꓕꓲ ꓦꓬꓼ ꓦ ꓔꓬ ꓟ ꓢꓯꓼ ꓮꓽ ꓙꓵ ꓟꓲ ꓪꓴ-ꓢ ꓡꓰ ꓖꓶ ꓡ ꓠꓬꓲ ꓥꓳ ꓐꓯˍ ꓟ ꓕꓱ ꓡꓱ ꓐꓯ ꓠꓬ ꓢꓴ ꓟ ꓠꓽ ꓠꓲ ꓞꓰꓻ ꓡ ꓟꓽ ꓓ꓿ ꓮ ꓡꓲ ꓥ ꓟꓲ ꓪ ꓜꓲ ꓪ ꓜꓲ ꓔꓲ ꓠꓲ ꓓꓯ ꓡ ꓥꓳ꓿ ꓖꓳ ꓡꓱ ꓥ ꓟꓲ ꓟꓲ ꓓꓳꓽ ꓘꓶꓽ ꓘꓹ ꓢꓳ ꓔꓯ ꓟꓽ ꓒꓵꓽˍ ꓟ ꓥ ꓔꓲ ꓓꓹ ꓢꓶꓽ ꓥ ꓕꓱ ꓡꓱ ꓓꓵꓽ ꓙꓽ ꓡ ꓕꓽ ꓠꓯ ꓣꓳ ꓞꓰꓻ ꓡ ꓥ ꓐꓯ ꓢꓲ ꓠꓲ ꓛꓵꓽ ꓔꓴ ꓟꓬꓽ ꓡꓰ ꓕꓽ ꓞꓰꓻ ꓡꓳ ꓫꓬꓼ ꓐꓶ ꓣꓳ ꓠꓬ ꓮꓽ ꓘꓶꓸ ꓛꓵꓽ ꓔꓴ ꓡ ꓟ ꓦꓬꓼ ꓠꓬꓲ ꓙꓳˍ ꓕꓽ ꓪꓴ-ꓢ ꓔꓯ ꓡꓰ ꓟꓲ ꓓꓳꓽ ꓖꓶ ꓢꓲ ꓪꓴ-ꓢ ꓔꓯ ꓡꓰ ꓟꓲ ꓓꓳꓽ ꓖꓶ ꓡꓯ ꓐꓯ ꓠꓴ ꓟ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓹ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓞꓳ ꓤ ꓐꓴ ꓠꓽ ꓠꓱꓸ ꓦꓱꓽ ꓥ ꓡꓳ꓿ ꓠꓴ ꓠꓽ ꓚꓰꓼ ꓢꓴ ꓥ ꓡꓳ꓿ ꓠꓴ ꓟꓲꓽ ꓙꓬ ꓗꓪ ꓠꓽ ꓕꓲ ꓘꓶꓽ ꓡꓰ ꓢꓯꓼ ꓓꓴ ꓘꓶꓽ ꓘꓹ ꓓꓴ ꓠꓽ ꓟꓽ ꓙꓳˍ ꓐꓷ꓿ ꓮ ꓡꓲ ꓕꓲ ꓣꓳ ꓢꓯꓼ ꓡ ꓥ ꓟꓲ ꓮ ꓡꓲ ꓕꓲ ꓣꓳ ꓘꓶꓽ ꓘꓹ ꓡ ꓥ ꓟꓲ ꓖꓪꓽ ꓤ ꓖꓪꓽ ꓞꓰꓻ ꓓꓴ ꓟꓽ ꓓꓰꓽ ꓥ ꓪ꓿ ꓖꓳ ꓡꓱ ꓠꓬꓲ ꓥꓪ ꓠꓴꓽ ꓟꓲ ꓠꓯ ꓗꓪ ꓢꓯꓸ ꓔꓬ ꓕꓯ ꓠꓴ ꓡꓰ ꓶꓼ ꓤ ꓫꓱꓹ ꓤ ꓧꓳꓽ ꓖꓶ ꓡ ꓕꓯ ꓠꓴ ꓡꓰ ꓢꓯꓼ ꓪꓽ ꓢꓷꓸ ꓠꓲꓹ ꓧꓳꓽ ꓖꓶ ꓡ ꓕꓯ ꓙ ꓣꓳꓽ ꓣꓳˍ ꓡꓰ ꓠꓴ ꓔꓯ ꓟꓲ ꓓꓳꓽ ꓖꓶ ꓗꓴꓸ ꓡ ꓝꓲ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿